ꓬꓲꓼ ꓤ ꓠꓬꓲ ꓤ ꓐꓴ ꓮꓽ ꓙꓵ ꓔꓯ Happy Valentine's Day ꓐꓯ ꓞꓲ ꓧꓪ ꓧꓪ ꓐꓯ ꓩꓴ ꓡ ꓥꓳ꓿ ꓣꓳ ꓔꓬ ꓟ ꓟꓵ ꓒꓵꓽ ꓡꓳ ꓮꓽ ꓙꓵ ꓐꓰ ꓐꓲ ꓞꓹ ꓢꓲ ꓡꓴꓸ ꓐꓲ ꓟ ꓣꓳ ꓟꓵ ꓗꓪ ꓠꓲꓹ ꓠꓵ ꓢꓴ ꓐꓴ ꓠꓬꓲ ꓥ ꓠꓬ ꓜꓲ ꓫꓬ ꓢꓴ Valentine's Day ꓠꓬ ꓮꓽ ꓟ ꓟꓲ ꓢꓶ ꓔ ꓟ ꓦꓬꓼ ꓠꓬꓲ ꓥ ꓡꓳ꓿ ꓖꓳ ꓡꓱ ꓥ ꓟꓲ ꓑꓮꓲ ꓕꓱ ꓟ ꓒꓬꓱꓼ ꓡ ꓟ ꓬꓲ ꓚꓰ ꓔꓯ ꓠꓽ ꓢꓶ ꓢꓴ ꓮꓽ ꓟꓬꓹ ꓟꓽ ꓚꓳ꓿ ꓜꓲ ꓢꓴ ꓢꓲ ꓤ ꓐꓴ ꓦ ꓡꓱ ꓢꓴ ꓟꓽ ꓦ ꓡꓱ ꓢꓴ ꓐꓴ Valentine's Day ꓐꓯ ꓟ ꓔꓯ ꓢꓶ ꓔ ꓥ ꓟꓲ ꓬꓲ ꓟꓸ ꓟꓲ ꓔꓯ ꓠꓽ ꓟꓽ ꓢꓶ ꓢꓰ꓿ ꓙꓽ ꓪꓴ ꓠꓬ Saint Valentine's Day ꓐꓯ ꓟ ꓮ ꓡꓲ ꓗꓪ ꓐꓰ ꓪꓴꓸ ꓔꓴ ꓡ ꓡ꓾ ꓬꓲ ꓔꓯ ꓮꓽ ꓟ ꓢꓶ ꓔ꓾ ꓬꓲ ꓠꓬ ꓮꓽ ꓟ ꓥ ꓡ꓾ ꓮ ꓡꓲ ꓗꓪ ꓐꓰ ꓥ ꓡ ꓐꓯ ꓟ ꓔꓯ ꓐꓯ ꓟ ꓖꓽ ꓥꓳ꓿ AD 250 ꓘꓳꓼ ꓐꓰ 300 ꓘꓳꓼ ꓠꓬꓲ ꓗꓴ ꓚ ꓗꓪ Valentine's ꓐꓯ ꓟ ꓞꓳ ꓑ ꓣ ꓛꓲ ꓣꓳ ꓠꓬ ꓣꓳ-ꓟ ꓔꓯ ꓙꓵꓽ ꓔꓬ ꓟ ꓘ-ꓡꓳ-ꓓꓲ-ꓬꓴ ꓠꓬꓲ ꓪ ꓔꓲ ꓤꓶꓻ ꓗꓪ ꓗ-ꓔꓳ-ꓡꓲ ꓔꓲ ꓒ ꓕꓲ ꓣꓳ ꓒꓵꓽ ꓡ ꓗꓷꓳ꓿ ꓕꓲ ꓐꓱ ꓠꓽ ꓬꓲ ꓔꓯ ꓔꓲ ꓒ ꓕꓽ ꓥ ꓡꓳ ꓐꓰ ꓟꓲ ꓐꓯ ꓔꓬ ꓡꓳ꓿ ꓦꓬꓼ ꓠꓬꓲ ꓖꓳ ꓟ ꓗꓪ ꓟ ꓣꓳ-ꓟ ꓪ ꓔꓲ ꓐꓴ ꓠꓬ ꓚꓲ ꓛꓬ ꓟꓵ ꓪ ꓙꓲ ꓪꓴꓽ ꓡ ꓟꓳ ꓡ ꓠꓹ ꓟ ꓐꓱ ꓶ ꓢꓲ ꓡꓯ ꓘꓳ ꓠꓹ ꓟ ꓢꓯꓼ ꓙꓳ ꓢꓴ ꓞꓳ ꓑ ꓤ ꓐꓴ ꓔꓯ ꓡꓯꓼ ꓒꓯꓹ ꓟꓽ ꓚ ꓠꓹ ꓟ ꓗꓽ ꓕ ꓗꓷ ꓡꓳ꓿ ꓮꓸ ꓫꓵ ꓪꓴꓸ ꓠꓬꓲ ꓥ ꓬꓲ ꓐꓯ ꓠꓬ ꓤ ꓑ ꓤ ꓐꓴ ꓠꓬ ꓠꓲꓹ ꓠꓵ ꓢꓴ ꓦꓲ ꓢꓲ ꓟ ꓟꓽ ꓙꓳ ꓢꓲ ꓓꓵꓽ ꓙꓽ ꓢꓲ ꓚꓬ ꓗꓴ ꓟꓽ ꓙꓳ ꓟ ꓪꓴꓸ ꓠꓬꓲ ꓢꓰꓼ ꓧꓪꓸ ꓡꓰ ꓘꓴꓽˍ ꓡꓳ ꓐꓰ ꓘꓳ ꓣꓴ ꓔ ꓟ ꓪꓴꓸ ꓠꓬꓲ ꓥ ꓡꓳ꓿ ꓪ ꓔꓲ ꓓꓵꓽ ꓙꓽ ꓔ ꓟ ꓕꓲ ꓡꓰ ꓐꓰ ꓕꓲ ꓣꓳ ꓐꓰ ꓕꓲ ꓣꓳ ꓠꓲꓹ ꓠꓵ ꓡꓯꓽ ꓘꓳ ꓔꓬ ꓟ ꓞꓳ ꓡꓯꓸ ꓤ ꓐꓴ ꓥ ꓟꓲ ꓡꓯꓼ ꓒꓯꓹ ꓚ ꓠꓹ ꓟ ꓙꓵꓽ ꓪ ꓟꓽ ꓐꓷ꓿ ꓖꓳ ꓕꓯ ꓟ ꓣꓳ-ꓟ ꓐꓴ ꓠꓬ ꓜꓲ ꓢꓴ ꓢꓲ ꓤ ꓐꓴ ꓠꓬ ꓣꓳ-ꓟ ꓪꓴ-ꓢ ꓠꓲꓽ ꓐꓬꓱꓽ ꓢꓲ ꓐꓬꓱꓽ ꓔꓯ ꓟꓽ ꓦ ꓡꓱ ꓟ ꓪꓴꓸ ꓠꓬꓲ ꓔꓲ ꓒ ꓪ ꓔꓲ ꓔꓲ ꓒ ꓓꓽ ꓐꓴ ꓔꓲ ꓒ ꓐꓴ ꓐꓰ ꓢꓲ ꓤ ꓮꓽ ꓙꓵ ꓔꓯ ꓡ ꓫꓬꓹ ꓤ ꓗꓷ ꓙꓽ ꓠꓬꓲ ꓑ ꓥꓶ ꓮꓸ ꓕꓽ ꓐꓴ ꓐꓰ ꓗꓸ ꓢꓰꓼ ꓠꓬꓲ ꓬꓲꓻ ꓔꓬ ꓟ ꓦꓬꓼ ꓠꓬꓲ ꓥ ꓡꓳ꓿ ꓕꓲ ꓒꓳꓹ ꓗꓪ ꓠꓬ ꓣꓳ-ꓟ ꓞꓳ ꓫꓱꓽ ꓐꓴ ꓠꓬ ꓜꓲ ꓢꓴ ꓢꓲ ꓤ ꓟꓽ ꓥ ꓟ ꓪꓴꓸ ꓠꓬꓲ ꓠꓲꓽ ꓐꓬꓱꓽ ꓢꓲ ꓐꓬꓱꓽ ꓔꓯ ꓦ ꓡꓱ ꓠꓬꓲ ꓟꓽ ꓢꓲꓽ ꓫꓬ ꓟ ꓟꓬꓱꓽ ꓬꓰ ꓠꓬꓲ ꓦꓯꓸ ꓠꓲꓹ ꓙꓵꓽ ꓠꓬꓲ ꓚꓲ ꓛꓬ ꓮ ꓐꓽ ꓮ ꓟ ꓐꓰ ꓦꓲ ꓢꓲ ꓟ ꓐꓴ ꓔꓯ ꓟꓽ ꓠꓲꓹ ꓠꓵ ꓮ ꓟ ꓐꓯ ꓘꓶꓽ ꓔꓯ ꓥ ꓟꓲ ꓟꓽ ꓠ ꓠꓹ ꓝꓴꓲ ꓮꓽ ꓙꓵ ꓬꓰ ꓢꓲ ꓪꓴ-ꓢ ꓔꓯ ꓒꓳꓹ ꓓꓳ ꓔꓬ ꓡꓳ꓿ ꓖꓳ ꓕꓯ ꓗ-ꓔꓳ-ꓡꓲ ꓗꓪ ꓐꓰ ꓔꓲ ꓒ ꓪꓴ-ꓡꓲ-ꓔꓯ ꓠꓬ ꓣꓳ-ꓟ ꓡ ꓞꓳ ꓐꓴ ꓔꓯ ꓠꓬꓲ ꓟꓳꓻ ꓓꓴ ꓚꓱꓹ ꓗꓪ ꓧꓳꓽ ꓟꓸ ꓖꓶ ꓢꓴ ꓕꓲ ꓣꓳ ꓥ ꓡꓳ꓿ ꓬꓲ ꓪꓽ ꓠꓽ ꓠꓬꓲ ꓣꓳ ꓟꓽ ꓥ ꓕꓲ ꓧꓪꓽ ꓡꓰ ꓥ ꓡꓳ꓿ ꓖꓳ ꓡꓱ ꓠꓬꓲ ꓪꓴ-ꓢ ꓡꓰ ꓚꓱꓹ ꓔ ꓟ ꓠꓬ ꓞꓳ ꓤ ꓡꓰ ꓕꓽ ꓧꓹ ꓗꓷ ꓝꓲ ꓐꓰ ꓐꓯ ꓔ ꓟ ꓐꓯ ꓘꓶꓽ ꓔꓯ ꓬꓲ ꓙꓰ ꓣꓴ ꓢꓲ ꓣꓳ-ꓟ ꓡꓳ ꓒꓱ ꓗꓪ ꓟ ꓔꓲ ꓒ ꓪꓴ-ꓡꓲ-ꓔꓯ ꓠꓬ ꓪ ꓔꓲ ꓠꓲꓹ ꓡꓶꓽ ꓕꓯ ꓢꓲ ꓪꓴ-ꓢ ꓠꓲꓹ ꓫꓵˍ ꓟ ꓔꓯ ꓗꓽ ꓞꓳ ꓠꓯꓹ ꓡꓳ ꓐꓰ ꓘꓳ ꓣꓴ ꓢꓲ ꓕꓲ ꓣꓳ ꓞꓳ ꓕꓲ ꓣꓳ ꓠꓲꓹ ꓠꓵ ꓔꓬ ꓟ ꓞꓳ ꓑ ꓤ ꓐꓰ ꓤ ꓟꓶ ꓤ ꓕꓲ ꓙꓳ ꓔꓯ ꓡꓯꓼ ꓒꓯꓹ ꓚ ꓖꓶˍ ꓡꓳ꓿ ꓖꓳ ꓟ ꓔꓯ ꓪ ꓔꓲ ꓢꓷꓸ ꓡꓰ ꓠꓬ ꓬꓲ ꓔꓯ ꓢꓰꓼ ꓠꓹ ꓟ ꓐꓱ ꓓꓴꓽ ꓗꓪ ꓧꓳꓽ ꓗꓷˍ ꓡꓳ꓿ ꓐꓱ ꓓꓴꓽ ꓗꓪ ꓔꓬ ꓕꓯ ꓜꓲ ꓫꓬ ꓢꓴ ꓪꓴ-ꓡꓲ-ꓔꓯ ꓔꓯ ꓫꓵꓼ ꓠꓹ ꓟ ꓙꓳ ꓪ ꓟꓶ ꓢꓴ ꓮꓳ-ꓢꓲ-ꓣꓲ-ꓬꓴ ꓐꓰ ꓟꓬꓱꓽ ꓔ ꓟ ꓟꓯꓼ ꓔꓯ ꓟꓬ ꓢꓶꓽ ꓠꓬꓲ ꓟꓽ ꓟꓳꓻ ꓟ ꓮꓸ ꓟꓲ ꓕꓲ ꓣꓳ ꓙꓳˍ ꓡꓳ꓿ ꓮꓸ ꓟꓲ ꓤ ꓖꓳ ꓟ ꓐꓱ ꓶ ꓔꓲ ꓒ ꓪꓴ-ꓡꓲ-ꓔꓯ ꓠꓬ ꓐꓱ ꓓꓴꓽ ꓗꓪ ꓐꓰ ꓪꓽ ꓘꓴ ꓖꓶˍ ꓟ ꓪꓴꓸ ꓠꓬꓲ ꓟꓬ ꓢꓶꓽ ꓠꓬꓲ ꓟꓳꓻ ꓡꓺꓳ꓿ ꓬꓲ ꓔꓯ ꓪꓽ ꓘꓴ ꓖꓶ ꓢꓲ ꓟꓬ ꓢꓶꓽ ꓠꓬꓲ ꓟꓳꓻ ꓡ ꓝꓲ ꓢꓴ ꓮꓽ ꓟ ꓥ ꓟ ꓔꓯ ꓢꓷꓸ ꓡꓰ ꓝꓲ ꓠꓹ ꓟ ꓕꓳ ꓶ ꓕꓲ ꓒꓬꓽ ꓐꓳ ꓖꓶ ꓢꓲ ꓕꓳ ꓶ ꓡꓳꓹ ꓬꓰ ꓗꓪ ꓠꓴ ꓪꓴ-ꓡꓲ-ꓔꓯ ꓐꓰ ꓐꓳ ꓔ ꓟ ꓔꓯ ꓟꓬ ꓢꓶꓽ ꓠꓬꓲ ꓟꓳꓻ ꓡ ꓟ ꓮꓸ ꓟꓲ ꓤ ꓟꓳꓻ ꓡꓰꓳ꓿ ꓓꓳ ꓕꓱ ꓟ ꓔꓯ ꓑ ꓙꓽ ꓗꓷ ꓕꓯ ꓬꓲ ꓐꓹ ꓐ ꓥ ꓟꓲ ꓖꓳ ꓡꓱ ꓔꓲ ꓗꓷ ꓪ꓿ ꓬꓲ ꓘꓳꓼ ꓟꓶ ꓤ ꓛꓲ ꓡ ꓕꓯ ꓬꓲ ꓒ ꓪ ꓔꓲ ꓠꓬ ꓜꓲ ꓫꓬ ꓢꓴ ꓪꓴ-ꓡꓲ-ꓔꓯ ꓔꓯ ꓜꓲ ꓫꓬ ꓢꓴ ꓕꓲ ꓣꓳ ꓐꓯ ꓢꓲ ꓢꓲ ꓙ ꓟꓳ ꓙ ꓗꓳ꓿ 350 ꓘꓳꓼ ꓛꓲ ꓡ ꓕꓯ ꓜꓲ ꓫꓬ ꓢꓴ ꓪꓴ-ꓡꓲ-ꓔꓯ ꓔꓯ ꓢꓲ ꓙ ꓟꓳ ꓙ ꓟ ꓔꓶ ꓙꓱ ꓐꓯ ꓢꓲ ꓘꓴ ꓜꓲ ꓞꓳ ꓠꓬ ꓬꓲ ꓢꓰꓼ ꓗꓷ ꓟꓶˍ ꓟ ꓩꓲ-ꓡꓲ-ꓟꓲ-ꓠꓲ-ꓬ ꓪꓰ ꓚ ꓖꓴ ꓕꓯ ꓢꓲ ꓗꓪ ꓪꓽ ꓘꓴ ꓦꓲ ꓕꓲ ꓟ ꓫꓬꓹ ꓖꓶ ꓗꓷꓳ꓿ ꓜꓲ ꓫꓬ ꓢꓴ ꓔꓲ ꓒ ꓪꓴ-ꓡꓲ-ꓔꓯ ꓔꓯ ꓫꓵꓽ ꓗꓷ ꓟ ꓠꓬ 2 ꓦ ꓟ 14 ꓠꓬꓲ ꓕꓯ ꓥ ꓟ ꓪꓴꓸ ꓠꓬꓲ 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 ꓗꓪ Saint Valentine's Day ꓐꓰ ꓐꓯ ꓔ ꓟ ꓥ ꓡꓳ꓿ ꓪꓴ-ꓡꓲ-ꓔꓯ ꓐꓯ ꓟ ꓠꓬ ꓪꓽ ꓡ ꓢꓯꓼ ꓪꓽ ꓐꓰ ꓐꓯ ꓟ ꓥ ꓡꓳ꓿ ꓠꓲꓹ ꓠꓵ ꓢꓴ ꓐꓴ ꓠꓬ ꓬꓲ ꓘꓳꓼ ꓮꓽ ꓟꓬꓹ ꓢ ꓙꓵꓽ ꓓꓴ ꓔꓳꓹ ꓜꓳꓽ ꓔꓬ ꓕꓯ ꓢꓯꓼ ꓪꓽ ꓖꓶ ꓠꓹ ꓟ ꓜꓲ ꓫꓬ ꓢꓴ ꓪꓴ-ꓡꓲ-ꓔꓯ ꓔꓬ ꓗꓪ ꓓꓰꓽ ꓔꓬ ꓟ ꓥ ꓡꓳ꓿ 2 ꓦ ꓟ 14 ꓠꓬꓲ ꓕꓯ ꓠꓱ ꓠꓲꓹ ꓕꓳ ꓶ ꓖꓶ ꓩꓴˍ ꓟ ꓡꓲꓽ ꓠꓬ ꓠꓬꓹ ꓤ ꓐꓴ ꓠꓬ ꓙꓬ ꓝꓲ ꓕꓲ ꓟ ꓡꓱꓸ ꓗꓪ ꓠꓱ ꓠꓲꓹ ꓐꓯ ꓘꓶꓽ ꓟꓽ ꓐꓯ ꓪ ꓥ ꓟꓲ ꓜꓲ ꓫꓬ ꓢꓴ ꓪꓴ-ꓡꓲ-ꓔꓯ ꓑꓮꓲ ꓦꓬꓼ ꓠꓬꓲ ꓕꓯ ꓡꓳꓽ ꓡꓯꓽ ꓘꓳ ꓪ ꓡꓳ ꓐꓯ ꓟ ꓙꓵꓻ ꓠꓲꓹ ꓔꓯ ꓬꓲ ꓚꓰ ꓣꓴ ꓔ ꓟ ꓥ ꓡꓳ꓿ ꓠꓲꓹ ꓠꓯꓸ ꓟ ꓬꓲꓼ ꓤ ꓠꓬꓲ ꓤ ꓐꓴ ꓮ ꓟꓶ Valentine's Day ꓐꓯ ꓟ ꓮ ꓡꓲ ꓗꓪ ꓐꓰ ꓪꓴꓸ ꓓꓴꓽ ꓡ ꓡ꓾ ꓬꓲ ꓠꓬ ꓮꓽ ꓟ ꓥ ꓡ꓾ ꓮ ꓡꓲ ꓗꓪ ꓐꓰ ꓥ ꓡ ꓐꓯ ꓟ ꓔꓯ ꓢꓲ ꓡꓲꓳ ꓟ ꓥ ꓡ꓿ Saint Valentine's Day ꓐꓯ ꓟ ꓠꓬ ꓗ-ꓔꓳ-ꓡꓲ ꓘꓴ ꓜꓲ ꓞꓳ ꓗꓪ ꓟ ꓜꓲ ꓫꓬ ꓢꓴ ꓕꓲ ꓣꓳ ꓔꓯ ꓒꓵꓽ ꓗ ꓬꓲ ꓢꓲ ꓬꓲ ꓔꓯ ꓝꓲ ꓟꓶ ꓓꓴ ꓑꓮꓲ ꓬꓲꓻ ꓖꓽ ꓟ ꓦꓬꓼ ꓠꓬꓲ ꓥ ꓡꓳ꓿ ꓗꓴ ꓡꓱ ꓠꓬꓲ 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 ꓠꓬ ꓠꓲꓹ ꓠꓵ ꓢꓴ ꓐꓴ ꓐꓱ ꓶ ꓪꓽ ꓘꓴ ꓖꓶ ꓠꓯꓹ ꓟ ꓦꓬꓼ ꓠꓬꓲ꓾ ꓝꓲ ꓛꓬ ꓦꓲ ꓢꓲ ꓒ ꓦꓲ ꓢꓲ ꓟ ꓐꓴ ꓐꓱ ꓶ ꓪꓽ ꓘꓴ ꓖꓶ ꓠꓯꓹ ꓟ ꓦꓬꓼ ꓠꓬꓲ ꓥ ꓡꓳ꓿ ꓠꓲꓹ ꓠꓵ ꓢꓴ ꓐꓯ ꓟ ꓠꓬ ꓞꓳ ꓑ ꓤ ꓐꓰ ꓤ ꓟꓶ ꓤ ꓠꓲꓹ ꓠꓵˍ ꓟ ꓔꓯ ꓡꓰ ꓐꓯ ꓟꓽ ꓟꓽ ꓥ꓿ ꓮ ꓐ ꓮ ꓟ ꓐꓴ ꓬꓲꓼ ꓤ ꓠꓬꓲ ꓤ ꓐꓴ ꓞꓳ ꓒꓯꓹ ꓞꓳ ꓤ ꓐꓴ ꓮꓽ ꓙꓵ ꓔꓯ ꓐꓯ ꓟꓽ ꓥ ꓡꓳ꓿ ꓖꓳ ꓡꓱ ꓠꓬꓲ ꓠꓬꓲꓸ ꓠꓬꓲ ꓗꓪ ꓣꓳ ꓠꓲꓹ ꓠꓵ ꓢꓴ ꓮꓽ ꓙꓵ ꓐꓴ ꓪꓽ ꓘꓴ ꓙ ꓖꓶ ꓡꓯ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫ ꓟꓳ꓿